RVA ꓡꓲ ꓢꓴ ꓓꓳꓽ ꓔꓯ ꓠ ꓠꓹ ꓢꓯꓼ ꓖꓶ ꓔꓬ ꓟ ꓠꓲꓹ ꓠꓹ ꓟ ꓡꓲ ꓢꓴ ꓫꓵꓽ ꓤ ꓧꓪ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓥꓯ ꓣꓳ ꓤ ꓠꓴ ꓤ ꓐꓴ ꓚꓱꓹ ꓔꓯ ꓐꓯ ꓟꓸ ꓖꓶ ꓠꓲꓹ ꓫꓵˍ ꓡꓳ꓿ ꓮ ꓠꓴ ꓟꓲ ꓠꓴ ꓕꓽ ꓤ ꓠꓴ ꓕꓲ ꓣꓳ ꓠꓬ ꓥ꓿ ꓮ ꓘꓶꓸ ꓗꓪ ꓛꓲ ꓡꓳꓸ ꓐꓬ ꓟ ꓤ ꓠꓴ ꓔꓴ ꓔ ꓕꓲ ꓣꓳ ꓥ ꓪ꓿ ꓖꓳ ꓡꓱ ꓐꓯ ꓥ ꓟꓲ ꓕꓲ ꓠꓴ ꓡꓳꓹ ꓕꓯ ꓬꓲ ꓥꓯ ꓮ ꓘꓶꓸ ꓬꓲꓼ ꓟꓶ ꓕꓳ ꓔ ꓟ ꓪꓴꓸ ꓠꓴ ꓬꓲꓼ ꓟꓶ ꓡꓰ ꓬꓳ꓿ ꓬꓲ ꓬꓲꓼ ꓟꓶ ꓬꓰˍ ꓟ ꓕꓲ ꓙꓵꓹ ꓗꓪ ꓥ ꓟꓲ ꓬꓲ ꓒ ꓬꓲ ꓟ ꓬꓰ ꓪꓴꓸ ꓥꓯ ꓟꓽ ꓠꓬ꓿ ꓖꓳ ꓕꓯ ꓬꓲ ꓬꓲꓼ ꓟꓶ ꓡꓰˍ ꓟ ꓠꓻ ꓡꓰ ꓕꓲ ꓙꓵꓹ ꓚꓵ ꓗꓷ ꓡꓰ ꓥꓯ ꓬꓲ ꓳ ꓟꓬ ꓕꓲ ꓟ ꓔꓯ ꓘꓳꓽ ꓪ꓿ ꓬꓲ ꓳ ꓟꓬ ꓖꓳ ꓟ ꓥꓯ ꓮ ꓡꓲ ꓘꓳꓻ ꓡ ꓐꓯ ꓥꓯ ꓮ ꓘꓶꓸ ꓗꓪ ꓛꓲ ꓙꓳ ꓠ ꓔ ꓟ ꓡꓲ ꓜꓳ ꓕꓲ ꓟ ꓗꓪ ꓛꓲ ꓡꓰˍ ꓟ ꓔꓯ ꓬꓲ ꓳ ꓠꓬꓲ ꓘꓳꓻ ꓡꓳ꓿ ꓖꓳ ꓗꓪ ꓥꓯ ꓬꓲ ꓐꓱ ꓶ ꓥꓯ ꓮ ꓘꓶꓸ ꓗꓪ ꓛꓲ ꓙꓳ ꓠ ꓔ ꓟ ꓬꓲ ꓖꓳ ꓡꓲ ꓟꓳꓻ ꓐꓰ ꓳ ꓟꓬ ꓘꓳꓻ ꓡꓳ꓿ ꓖꓳ ꓕꓯ ꓬꓲ ꓥꓯ ꓠꓲꓽ ꓕꓲ ꓜꓴ ꓟ ꓡꓰ ꓟꓽ ꓤ ꓡ ꓠꓹ ꓟ ꓐꓱ ꓶ ꓬꓲ ꓚꓲ ꓛꓬ ꓬꓰ ꓟꓶ ꓢꓲ ꓠꓲꓽ ꓟꓽ ꓟꓳꓻˍ ꓟ ꓕꓲ ꓖ ꓗꓪ ꓘꓰꓻ ꓬꓰ ꓐꓰ ꓖꓳ ꓡꓰ ꓚ ꓟꓶˍ ꓡꓳ꓿ ꓖꓳ ꓡꓱ ꓐꓯ ꓥ ꓟꓲ ꓬꓲ ꓥꓯ ꓖꓳ ꓡꓱ ꓘꓰꓻ ꓠꓽ ꓖꓳ ꓡꓱ ꓘꓰꓻ ꓮ ꓘꓶꓸ ꓗꓪ ꓛꓲ ꓙꓳ ꓡꓰ ꓢꓲ ꓮ ꓘꓶꓸ ꓫꓸ ꓔ ꓟ ꓬꓲ ꓐꓲ ꓫꓽ ꓡ ꓕꓲ ꓟ ꓗꓪ ꓞꓰꓻ ꓡꓰ ꓪ꓿ ꓬꓲ ꓖꓳ ꓡꓱ ꓞꓰꓻ ꓡꓰˍ ꓟ ꓕꓲ ꓙꓵꓹ ꓗꓪ ꓬꓲ ꓥꓯ ꓧꓪꓸ ꓛꓲ ꓡ ꓪ꓿ ꓖꓳ ꓕꓯ ꓬꓲ ꓥꓯ ꓬꓲ ꓑ ꓕꓲ ꓗꓪ ꓮ ꓐ ꓮ ꓟ ꓮ ꓬꓲꓼ ꓠꓬꓲ ꓤ ꓐꓴ ꓔꓬ ꓥ ꓢꓶ ꓐꓯ ꓢꓲ ꓖꓳ ꓡꓰ ꓛꓳ ꓠꓬ ꓥ ꓟꓲ ꓬꓲ ꓥꓯ ꓟꓽ ꓟꓳꓻ ꓢꓲ ꓠꓬꓲ ꓮ ꓘꓶꓸ ꓗꓪ ꓛꓲ ꓥꓶ ꓔꓬ ꓡꓳ꓿ ꓪꓴꓸ ꓡꓰ ꓔ ꓟ ꓪꓴꓸ ꓠꓬꓲ ꓣꓳ ꓠꓲꓹ ꓠꓴ ꓟ ꓮ ꓐ ꓮ ꓟ ꓬꓲꓼ ꓤ ꓠꓬꓲ ꓤ ꓐꓴ ꓣꓳ ꓞꓲ ꓣꓳˍ ꓟ ꓤ ꓠꓴ ꓤ ꓦꓲ ꓘꓴꓽ ꓗꓪ ꓬꓲꓼ ꓟꓶ ꓝꓸ ꓥꓯ ꓣꓳ ꓮ ꓐ ꓟ ꓥ ꓐꓯ ꓥ ꓟꓲ ꓣꓳ ꓮ ꓟ ꓣꓳ ꓬꓰ ꓪꓴꓸ ꓬꓲ ꓠꓬꓲ ꓤ ꓥꓯ ꓕꓲ ꓣꓳ ꓥꓯ ꓪ ꓡꓰ ꓝꓲ꓿ ꓮ ꓡꓲ ꓔ ꓠꓲ ꓥ ꓐꓯ ꓥꓯ ꓤ ꓠꓴ ꓥꓯ ꓞꓲ ꓣꓳˍ ꓟ ꓕꓲ ꓙꓵꓹ ꓟ ꓥ ꓟ ꓪꓴꓸ ꓠꓬꓲ ꓬꓲ ꓠꓯꓸꓼ ꓗꓪ ꓟꓽ ꓙꓳ ꓫꓵꓽ ꓪꓳꓽ ꓟꓬꓽ ꓗꓪ ꓙꓳ ꓠꓲ ꓧꓪꓸ ꓛꓲ ꓡ ꓢꓲ ꓠꓬꓲ ꓬꓲ ꓙꓴ ꓓꓴ ꓗꓷ ꓡꓰˍ ꓥꓯ ꓦ ꓒꓳꓹ ꓡꓰ ꓡ ꓥꓳ꓿ ꓣꓳ ꓮ ꓐ ꓟ ꓣꓱꓽ ꓢꓴ ꓐꓴ ꓥ ꓟꓲ ꓕꓱ ꓟ ꓔꓯ ꓣꓳ ꓢꓷꓸ ꓦ ꓠꓽ ꓔ ꓟ ꓥ ꓡꓳ꓿ ꓣꓳ ꓤ ꓟꓶ ꓣꓳ ꓤ ꓟꓳꓼ ꓡꓴ ꓗꓪ ꓬꓲꓼ ꓟꓶ ꓙꓲ ꓛꓲ ꓡ ꓥꓯ ꓣꓳ ꓮ ꓐ ꓟ ꓪꓴꓻ ꓥ ꓟꓲ ꓕꓲ ꓣꓳ ꓬꓲ ꓑ ꓕꓲ ꓗꓪ ꓕꓲ ꓥ ꓟꓲ ꓠꓬꓲ ꓪ ꓝꓲ ꓡꓯ꓿ ꓧꓪꓸ ꓛꓲ ꓡ ꓥꓯ ꓣꓳ ꓒꓬꓱꓽ ꓔꓲ ꓟꓳꓻˍ ꓥꓯ ꓬꓲ ꓥ ꓟꓲ ꓗꓸ ꓛꓲ ꓢꓲ ꓬꓲ ꓪꓴꓽ ꓟꓲ ꓘꓪ ꓟ ꓥ ꓟꓲ ꓟꓲ ꓡꓲ ꓓꓴ ꓥ ꓡꓳ꓿ ꓠꓸ ꓡꓳ ꓘꓳ ꓣꓴ ꓙꓽ ꓢꓴ ꓠꓲꓹ ꓠꓹ ꓟ ꓮ ꓐ ꓟ ꓬꓲꓼ ꓤ ꓠꓬꓲ ꓤ ꓐꓴ ꓔꓯ ꓮꓽ ꓘꓶꓸ ꓫꓸ ꓟꓳ ꓪ꓿